ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓬꓲ ꓠꓴ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓠꓬꓲ ꓠꓬꓲ ꓠꓽ ꓛꓲ ꓠꓬꓲ ꓗꓪ ꓣꓳ ꓐꓹ ꓙ ꓪ ꓠꓹ ꓟ ꓠꓬ ꓪꓴ-ꓢ ꓪꓴꓸ ꓓꓳ ꓫꓱ ꓓꓳ ꓠꓲꓹ ꓓꓵꓽ ꓙꓲ ꓢꓴ ꓐꓴ ꓚꓱꓹ ꓢꓲ ꓙ ꓟꓳ ꓙ ꓘꓶꓽ ꓐꓰ ꓟꓴꓽ ꓗꓪ ꓡꓰ ꓫꓴ ꓔꓯ ꓣꓳ ꓐꓴ ꓠꓽ ꓠ ꓪ ꓓꓴ ꓥꓳ꓿ ꓔ ꓪꓴꓸ ꓠꓬ ꓔꓲ ꓑ ꓙꓳ-ꓢꓯꓼ ꓛꓳ ꓔ ꓗꓪ ꓐꓰ ꓪꓴ-ꓢ ꓪꓴꓸ ꓓꓳ ꓫꓱ ꓓꓳ ꓔꓯ ꓚ ꓟ ꓖꓶ ꓡ ꓥꓳ꓿ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓕꓲ ꓕꓲ ꓠꓽ ꓟ ꓠꓬ ꓢ ꓠꓽ ꓕꓲ ꓠꓽ ꓟ ꓮ ꓪꓯꓸ ꓔꓳꓸ ꓦꓬꓼ ꓠꓬꓲ ꓗꓪ ꓞꓲ ꓡꓳ꓿ ꓢꓲ ꓒꓽ ꓬꓰ-ꓢꓴ ꓞꓲ ꓡ ꓠꓹ ꓟ ꓐꓱ ꓣꓳ ꓙꓽ ꓖꓶ ꓔꓬ ꓟ ꓦꓬꓼ ꓠꓬꓲ ꓢ ꓠꓽ ꓕꓲ ꓠꓽ ꓗꓪ ꓞꓲ ꓡꓳ꓿ ꓢꓲꓽ ꓛꓬ ꓕꓳ ꓶ ꓗꓪ ꓣꓳ ꓐ ꓙꓽ ꓪ ꓟ ꓠꓬ ꓡꓴꓽ ꓘꓹ ꓕꓳ ꓶ 3 ꓕꓱ 10 ꓝꓲꓸ ꓗꓪ ꓐꓰ 18 ꓝꓲꓸ ꓥ ꓡꓳ꓿ ꓡ ꓞꓳ ꓮꓽ ꓟꓬꓹ ꓠꓬ ꓗꓳ ꓓꓴ ꓔꓲ ꓒ ꓬꓳ-ꓦ ꓔꓬ ꓗꓪ ꓡ ꓢꓲ ꓠꓬꓲ ꓬꓲ ꓔꓯ ꓠ ꓠꓬꓲ ꓡ ꓡꓳ꓿ ꓬꓲ ꓔꓯ ꓛꓳꓽ ꓡ ꓡꓳ꓿ ꓬꓲ ꓠꓯꓸꓼ ꓗꓪ ꓗꓳ ꓓꓴ ꓔꓲ ꓡ ꓡꓳ꓿ ꓕꓱ ꓟ ꓘꓴꓽ ꓗꓪ ꓒ-ꓡꓲ-ꓢꓷ ꓐꓴ ꓥ ꓟꓲ ꓟꓸ ꓟꓲ ꓐꓳ ꓢꓴ ꓥ ꓟꓲ ꓝꓮꓲ ꓞꓳ ꓢ ꓞꓳ ꓐꓳ ꓟꓽ ꓐꓯ ꓮꓽ ꓙꓵ ꓕꓱ ꓡꓱ ꓐꓰ ꓬꓲ ꓔꓬ ꓗꓪ ꓬꓲ ꓔꓬ ꓗꓪ ꓟꓸ ꓟꓲ ꓠ ꓠꓹ ꓡ ꓡꓳ꓿ ꓗꓳ ꓡꓱ ꓕꓱ ꓡꓱ ꓐꓰ ꓬꓲ ꓔꓯ ꓞꓳ ꓤ ꓮꓽ ꓟꓬꓹ ꓠꓬ ꓬꓳ-ꓦ ꓔꓯ ꓢꓲ ꓒꓽ ꓥ ꓢꓷ ꓐꓯ ꓢꓲ ꓠꓬꓲ ꓓꓵꓽ ꓙꓽ ꓡ ꓡꓳ꓿ ꓮꓸ ꓫꓵ ꓑꓶꓸ ꓓꓴ ꓥ ꓐꓯ ꓠꓬ ꓬꓳ-ꓦ ꓠꓬ ꓬꓲ ꓢ ꓪ ꓕꓱ ꓟ ꓬꓲ ꓬꓰ ꓟ ꓮꓽ ꓙꓵ ꓔꓱꓹ ꓜꓳꓽ ꓟ ꓡꓰ ꓟꓽ ꓞꓲ ꓬꓲ ꓐꓯ ꓟ ꓮꓽ ꓙꓵ ꓠꓬ ꓫꓬꓼ ꓪꓽ ꓙꓳ ꓡꓳ꓿ ꓗꓳ ꓡꓱ ꓠꓬꓲ ꓡ ꓞꓳ ꓕꓲ ꓐꓱ ꓟ ꓠꓬ ꓬꓳ-ꓦ ꓔꓯ ꓬꓲ ꓠꓽ ꓘꓣꓲ-ꓢꓲ-ꓔꓴ ꓥꓳ ꓐꓰ ꓐꓯ ꓢꓲ ꓠꓬꓲ ꓓꓵꓽ ꓙꓽ ꓡꓳ꓿ ꓗꓳ ꓡꓱ ꓐꓯ ꓥ ꓟꓲ ꓬꓳ-ꓦ ꓠꓬ ꓬꓲ ꓡꓰ ꓐꓯ ꓖꓶ ꓡꓳ꓿ ꓥꓪ ꓠꓬ ꓠꓴ ꓪꓽ ꓔꓯ ꓬꓲꓻ ꓙ ꓗꓪ ꓐꓰ ꓗꓳ ꓓꓴ ꓔꓲ ꓖꓶ ꓡꓳ꓿ ꓥꓪ ꓗꓸ ꓠꓯꓸ ꓢꓲ ꓗꓪ ꓡ ꓟ ꓖꓳ ꓕꓲ ꓣꓳ ꓟ ꓠꓬ ꓠꓴ ꓪꓽ ꓔꓯ ꓢꓲꓽ ꓫꓬ ꓟ ꓦ ꓗꓪ ꓐꓰ ꓮꓸ ꓔꓳꓸ ꓗꓪ ꓐꓰ ꓗꓳ ꓓꓴ ꓔꓲ ꓖꓶ ꓥꓳ ꓐꓰ ꓐꓯ ꓖꓶ ꓡꓳ꓿ ꓬꓲꓼ ꓤ ꓠꓬꓲ ꓤ ꓐꓴ ꓕꓲ ꓕꓲ ꓠꓽ ꓗꓪ ꓣꓳ ꓠ ꓠꓹ ꓪ ꓟ ꓢꓲꓽ ꓛꓬ ꓕꓳ ꓶ ꓗꓪ ꓐꓰ ꓣꓳ ꓔꓯ ꓐꓯ ꓟꓴ ꓖꓶ ꓡ ꓔꓬ ꓟ ꓠꓬ ꓢꓲ ꓒꓽ ꓬꓰ-ꓢꓴ ꓐꓰ ꓔꓯ ꓠꓬ ꓠꓱꓸ ꓐꓽ ꓮꓽ ꓙꓵ ꓠꓬ ꓮꓸ ꓫꓵ ꓟꓽ ꓥ ꓐꓯ ꓟ ꓣꓳ ꓔꓯ ꓬꓲ ꓪꓴꓸ ꓕꓲ ꓫꓵꓽ ꓢꓷꓸ ꓡꓰ ꓝꓲˍ ꓡꓳ꓿ ꓬꓳ-ꓦ ꓠꓬ ꓮꓽ ꓘꓶꓸ ꓓꓻ ꓫꓵꓽ ꓕꓲ ꓣꓳ ꓥ ꓡꓳ꓿ ꓬꓲ ꓐꓯ ꓟ ꓐꓯ ꓧꓪꓸ ꓘꓶꓽ ꓫꓸ ꓕꓱ ꓘꓶꓽ ꓬꓲ ꓞꓳ ꓙꓳˍ ꓟ ꓞꓳ ꓙꓳ ꓚꓱꓹ ꓮꓽ ꓙꓵ ꓜꓲˍ ꓡꓳ꓿ ꓗꓳ ꓡꓱ ꓐꓯ ꓥ ꓟꓲ ꓢꓲ ꓒꓽ ꓬꓰ-ꓢꓴ ꓐꓰ ꓬꓲ ꓠꓬ ꓔꓯ ꓟꓲ ꓔꓯ ꓟꓲ ꓚꓰ ꓮ ꓡꓲꓳ ꓐꓯ ꓠꓬ ꓞꓳ ꓤ ꓕꓲ ꓣꓳ ꓪꓴ-ꓢ ꓕꓲ ꓣꓳ꓿ ꓖꓳ ꓡꓱ ꓠꓬꓲ ꓬꓳ-ꓦ ꓠꓬ ꓬꓲ ꓮ ꓡꓲ ꓐꓯ ꓐꓯ ꓠꓬ ꓥꓪ ꓗꓸ ꓠꓯꓸ ꓢꓲ ꓗꓪ ꓡ ꓢꓴ ꓖꓳ ꓕꓲ ꓣꓳ ꓠꓬ ꓢꓲꓽ ꓫꓬ ꓟ ꓦ ꓗꓪ ꓐꓰ ꓠꓴ ꓪꓽ ꓔꓯ ꓗꓳ ꓓꓴ ꓔꓲ ꓖꓶ ꓥꓳ ꓐꓰ ꓐꓯ ꓖꓶ ꓡꓳ꓿ ꓬꓲ ꓬꓰˍ ꓟ ꓬꓲ ꓢ ꓕꓱˍ ꓟ ꓮꓽ ꓙꓵ ꓬꓲ ꓐꓯˍ ꓟ ꓮꓽ ꓙꓵ ꓠꓬ ꓗꓸ ꓚꓵ ꓕꓱ ꓟ ꓠꓬ ꓜꓲꓻ ꓡꓳ꓿ ꓖꓳ ꓡꓱ ꓐꓯˍ ꓥ ꓟꓲ ꓕꓱ ꓟ ꓔꓯ ꓬꓰ ꓕꓲ ꓖꓼ ꓚꓱꓸ ꓟꓶ ꓟꓽ ꓓ꓿ ꓚꓱꓸ ꓚꓱꓸ ꓢꓲ ꓒꓽ ꓬꓰ-ꓢꓴ ꓔꓯ ꓙꓱ ꓢꓲ ꓠꓬꓲ ꓢꓲ ꓒꓽ ꓬꓰ-ꓢꓴ ꓔꓲ ꓔꓲꓹ ꓖꓶˍ ꓟ ꓖꓳ ꓓꓱ ꓖꓳ ꓟ ꓘꓳ ꓣꓴ ꓐ ꓡ ꓢꓴ ꓡꓰ ꓙꓵꓻ ꓠꓲꓹ ꓖꓳ ꓟ ꓪ ꓢꓴ ꓡꓰ ꓚꓱꓸ ꓙ ꓟꓶˍ ꓡꓳ꓿ ꓚꓱꓸ ꓟꓶˍ ꓡꓳ ꓐꓯˍ ꓟ ꓬꓲ ꓐꓯ ꓠꓲꓹ ꓫꓵˍ ꓟ ꓥ ꓡꓳ꓿ ꓣꓳ ꓮꓽ ꓠꓱ ꓢꓲ ꓒꓽ ꓬꓰ-ꓢꓴ ꓟꓽ ꓞꓲ ꓡ ꓕꓯ ꓠꓬ ꓡꓲꓽ ꓒꓰꓼ ꓝꓮꓲ ꓗꓸ ꓚꓵ ꓕꓱ ꓟ ꓠꓬ ꓣꓳ ꓤꓲ ꓐꓱ ꓶ ꓮꓽ ꓘꓶꓸ ꓬꓳꓸ ꓚꓬ ꓫꓵꓽ ꓕꓲ ꓫꓵꓽ ꓥ ꓡꓳ꓿ ꓡꓲꓽ ꓒꓰꓼ ꓕꓱ ꓟ ꓗꓸ ꓚꓵ ꓕꓱ ꓟ ꓠꓬ ꓢꓲ ꓒꓽ ꓬꓰ-ꓢꓴ ꓟꓽ ꓞꓲ ꓡ ꓕꓯ ꓫꓬꓼ ꓟꓬ ꓡꓰ ꓐꓰ ꓬꓳꓸ ꓚꓬ ꓫꓵꓽ ꓕꓲ ꓟ ꓥ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓞꓲ ꓡ ꓗꓸ ꓠꓯꓸ ꓢꓲ ꓒꓽ ꓬꓰ-ꓢꓴ ꓡꓰ ꓣꓳ ꓗꓸ ꓚꓵ ꓢꓲ ꓒꓽ ꓬꓰ-ꓢꓴ ꓡꓰ ꓣꓳ ꓡꓲꓽ ꓒꓰꓼ ꓒꓬꓱꓼ ꓡꓳ꓿ ꓮ ꓡꓲꓳ ꓐꓯ ꓠꓬ ꓢꓲ ꓒꓽ ꓬꓰ-ꓢꓴ ꓟꓳꓻ ꓡꓳꓸ ꓠꓬ ꓪꓴ-ꓢ ꓐꓰ ꓣꓳ ꓠꓬ ꓙ ꓡꓯꓽ ꓘꓳ ꓟ ꓟꓶ ꓡꓰꓳ꓿ ꓕꓲ ꓠꓬꓲ ꓕꓲ ꓠꓬꓲ ꓞꓳ ꓫꓵꓽ ꓟ ꓦꓬꓼ ꓠꓬꓲ ꓗꓪ ꓣꓳ ꓠꓬ ꓡꓲꓽ ꓒꓰꓼ ꓗꓪ ꓐꓰ ꓞꓳ ꓫꓵꓽ ꓔꓬ ꓡ꓾ ꓙꓵꓻ ꓠꓲꓹ ꓗꓪ ꓐꓰ ꓞꓳ ꓫꓵꓽ ꓔꓬ ꓡ ꓐꓯ ꓟ ꓣꓳ ꓢꓷꓸ ꓠ ꓗꓹ ꓡꓳ꓿ ꓮ ꓡꓲ ꓐꓰ ꓢꓷꓸ ꓠ ꓗꓹ ꓡ꓿ ꓕꓲ ꓠꓬꓲ ꓕꓲ ꓠꓬꓲ ꓣꓳ ꓬꓰˍ ꓟ ꓠꓬ ꓢꓲ ꓒꓽ ꓬꓰ-ꓢꓴ ꓔꓯ ꓓꓵꓽ ꓙꓽ ꓟꓶ ꓢꓲ ꓠꓬꓲ ꓢꓲ ꓒꓽ ꓬꓰ-ꓢꓴ ꓐꓱ ꓶ ꓐꓯ ꓢꓲ ꓬꓰˍ ꓠꓬ ꓣꓳ ꓠꓬ ꓢꓲ ꓒꓽ ꓬꓰ-ꓢꓴ ꓬꓲ ꓠꓲꓹ ꓡꓶꓽ ꓠꓯꓸꓼ ꓗꓪ ꓞꓳ ꓫꓵꓽ ꓔꓬ ꓟ ꓥ ꓡꓳ꓿ ꓟꓽ ꓟꓶ ꓫꓵꓻ ꓓꓯ ꓦꓬꓼ ꓠꓬꓲ ꓗꓪ ꓘꓵꓽ ꓢꓲ ꓟꓸ ꓑꓮꓲ ꓞꓲ ꓡꓺꓳ꓿ ꓢꓲ ꓒꓽ ꓬꓰ-ꓢꓴ ꓚꓱꓸ ꓚꓱꓸ ꓒꓬꓱꓽ ꓟꓳꓻ ꓡꓺꓳ꓿ ꓠꓴ ꓐꓰ ꓥꓪ ꓐꓱ ꓶ ꓒꓬꓱꓽ ꓟꓳꓻ ꓡ ꓟ ꓑꓶꓸ ꓓꓴ ꓖꓳ ꓟ ꓔꓯ ꓙꓽ ꓖꓶ ꓔꓬ ꓟ ꓕꓱ ꓕꓲ ꓑꓹ ꓗꓪ ꓢꓲ ꓒꓽ ꓬꓰ-ꓢꓴ ꓐꓰ ꓙ ꓡꓯꓽ ꓘꓳ ꓠꓹ ꓟ ꓬꓲ ꓐꓰ ꓗꓴꓸ ꓜꓲꓼ ꓙꓳ ꓠꓹ ꓟ ꓪ ꓜꓲ ꓮ ꓟꓶ ꓣꓳ ꓠꓬ ꓕꓱ ꓡꓱ ꓐꓰ ꓙꓽ ꓖꓶ ꓔꓬ ꓟ ꓥ ꓡꓳ꓿ ꓢꓲ ꓒꓽ ꓬꓰ-ꓢꓴ ꓡꓻˍ ꓟ ꓑ-ꓣꓴ-ꓢꓲ ꓐꓯˍ ꓟ ꓠꓬꓲꓽ ꓧꓪꓹ ꓕꓲ ꓧꓪꓹ ꓟꓵꓽ ꓡꓳꓹ ꓬꓰˍ ꓟ ꓟꓲ ꓡꓳꓹ ꓬꓰˍ ꓟ ꓦꓬꓼ ꓠꓬꓲ ꓐꓰ ꓮ ꓟꓶ ꓣꓳ ꓘꓵꓽ ꓢꓲ ꓟꓸ ꓑꓰꓽ ꓕꓯ ꓞꓲ ꓡ ꓟ ꓕꓲ ꓫꓵꓽ ꓠꓬꓲꓽ ꓟ ꓟ ꓠꓬ ꓟꓽ ꓫꓱꓸ ꓡꓯꓽ ꓘꓳ꓿ ꓢꓲ ꓒꓽ ꓬꓰ-ꓢꓴ ꓑ-ꓣꓴ-ꓢꓲ ꓐꓯˍ ꓟ ꓕꓲ ꓠꓬꓲ ꓙꓳˍ ꓠꓬ ꓬꓲ ꓮꓽ ꓙꓵ ꓔꓯ ꓐꓯ ꓟꓴ ꓘꓶꓽ ꓠꓹ ꓟ ꓐꓱ ꓬꓲ ꓡ ꓥꓳ꓿ ꓖꓳ ꓡꓱ ꓐꓯ ꓥ ꓟꓲ ꓮ ꓟꓶ ꓘꓵꓽ ꓢꓲ ꓟꓸ ꓑꓰꓽ ꓗꓪ ꓣꓳ ꓗꓸ ꓔꓯ ꓡꓰ ꓘꓴ ꓜꓲ ꓞꓳ ꓘꓴꓽ ꓠꓯꓸꓼ ꓗꓪ ꓣꓳ ꓬꓲꓻ ꓔꓬ ꓟ ꓪꓴꓸ ꓓꓵ ꓕꓱˍ ꓟ ꓪꓴ-ꓢ ꓔꓯ ꓣꓳ ꓪꓽ ꓘꓴˍ ꓟ ꓕꓱ ꓟ ꓕꓱ ꓕꓲ ꓚꓱꓹ ꓗꓪ ꓠꓬ ꓢꓲ ꓒꓽ ꓬꓰ-ꓢꓴ ꓡ ꓠꓹ ꓟ ꓐꓱ ꓶ ꓥ ꓟꓲ ꓙꓽ ꓖꓶ ꓔꓬ ꓡꓳ꓿ ꓕꓱ ꓟ ꓠꓬ ꓣꓳ ꓔꓯ ꓪ ꓜꓲ ꓢꓲ ꓒꓽ ꓬꓰ-ꓢꓴ ꓐꓰ ꓠꓷꓼ ꓞꓹ ꓔ ꓠꓹ ꓟ ꓐꓱ ꓶ ꓪ ꓜꓲ ꓢꓲ ꓒꓽ ꓬꓰ-ꓢꓴ ꓔꓯ ꓓꓵꓽ ꓙꓽ ꓠꓹ ꓟ ꓐꓱ ꓶ ꓣꓳ ꓔꓯ ꓫꓬꓼ ꓪꓽ ꓖꓶ ꓔꓬ ꓟ ꓣꓳ ꓔꓯ ꓓꓵꓽ ꓙꓽ ꓝꓲˍ ꓟ ꓕꓲ ꓫꓵꓽ ꓥ ꓡꓳ꓿ ꓗꓳ ꓡꓱ ꓠꓬꓲ ꓢꓯꓸ ꓠꓽ ꓢꓯꓼ ꓕꓳ ꓗꓪ ꓐꓰ ꓣꓳ ꓔꓯ ꓟꓸ ꓖꓶ ꓡ ꓟ ꓠꓬ ꓬꓳ-ꓦ ꓠꓬ ꓬꓲ ꓠꓬ ꓢꓲ ꓒꓽ ꓬꓰ-ꓢꓴ ꓟꓲꓽ ꓙꓬ ꓢꓲ ꓗꓪ ꓙꓲ-ꓢꓴ ꓡꓰ ꓣꓳ ꓥꓳ ꓐꓯˍ ꓟ ꓣꓳ ꓔꓯ ꓐꓯ ꓟꓴ ꓖꓶ ꓡ ꓟ ꓔꓬ ꓡꓳ꓿ ꓣꓳ ꓗꓸ ꓚꓵ ꓣꓳ ꓡꓲꓽ ꓒꓰꓼ ꓮꓽ ꓙꓵ ꓠꓬ ꓢꓲ ꓒꓽ ꓬꓰ-ꓢꓴ ꓠꓯꓸꓼ ꓗꓪ ꓡꓰ ꓞꓳ ꓙꓳ ꓠꓹ ꓟ ꓣꓳ ꓬꓰˍ ꓟ ꓮꓽ ꓙꓵ ꓠꓬ ꓢꓲ ꓒꓽ ꓬꓰ-ꓢꓴ ꓐꓱ ꓶ ꓡꓰ ꓬꓰ ꓠꓹ ꓟ ꓣꓳ ꓔꓯ ꓬꓲ ꓪꓴꓸ ꓕꓲ ꓫꓵꓽ ꓐꓯ ꓟꓴ ꓖꓶ ꓡ ꓔꓬ ꓡꓳ꓿ ꓠꓬꓲ ꓫꓵꓽ ꓕꓲ ꓫꓵꓽ ꓟ ꓠꓬ ꓡ ꓞꓳ ꓮꓽ ꓟꓬꓹ ꓠꓬ ꓬꓲ ꓔꓯ ꓬꓰ-ꓢꓴ ꓘꓵꓽ-ꓢꓲ-ꓔꓴ ꓥꓳ ꓐꓰ ꓓꓵꓽ ꓙꓽ ꓡꓳ꓿ ꓕꓲ ꓚꓱꓹ ꓐꓯ ꓐꓯ ꓠꓬ ꓬꓲ ꓔꓯ ꓮꓽ ꓟꓳꓸ ꓟꓳ ꓢꓴ ꓡꓰ ꓚ ꓔ ꓖꓶˍ ꓡꓳ꓿ ꓞꓳ ꓤ ꓠꓬ ꓪꓴ-ꓢ ꓔꓬ ꓗꓪ ꓟꓽ ꓙꓲ ꓙꓲ ꓬꓲ ꓔꓬ ꓗꓪ ꓡ ꓔꓬ ꓡꓳ꓿ ꓞꓳ ꓤ ꓠꓬ ꓢꓲ ꓒꓽ ꓬꓰ-ꓢꓴ ꓔꓯ ꓟꓽ ꓟꓳꓻ ꓬꓲ ꓔꓯ ꓡꓰ ꓟꓳꓻˍ ꓡꓳ꓿ ꓬꓲ ꓔꓯ ꓡꓰ ꓪꓴ-ꓢ ꓟꓳꓻˍ ꓡꓳ꓿ ꓖꓳ ꓡꓱ ꓠꓬꓲ ꓬꓳ-ꓦ ꓠꓬ ꓬꓲ ꓠꓬ ꓬꓲ ꓟꓽ ꓥ ꓐꓰ ꓐꓯ ꓖꓶˍ ꓡꓳ꓿ ꓬꓲꓼ ꓤ ꓠꓬꓲ ꓤ ꓐꓴꓳ꓾ ꓠꓬꓲꓸ ꓠꓬꓲ ꓠꓴ ꓥꓪ ꓓꓵꓽ ꓙꓽ ꓠ ꓔ ꓟ ꓠꓬ ꓟꓬꓽ ꓠꓬꓲ ꓐꓶꓸ ꓠꓬꓲ ꓪꓴ-ꓢ ꓟꓬꓱꓽ ꓬꓰ ꓢꓴ ꓟꓸ ꓒ ꓐꓴ ꓔꓲ ꓒ ꓐꓴ ꓟꓽ ꓟꓽ ꓐꓴ ꓔꓲ ꓟ ꓐꓴ ꓮꓽ ꓙꓵ ꓕꓱ ꓡꓱ ꓐꓰ ꓪꓴ-ꓢ ꓟꓬꓱꓽ ꓬꓰˍ ꓕꓯ ꓡ ꓞꓳ ꓮꓽ ꓟꓬꓹ ꓠꓬ ꓢꓲ ꓒꓽ ꓔꓬ ꓗꓪ ꓟꓽ ꓙꓲ ꓙꓰ ꓐꓰ ꓣꓳ ꓔꓯ ꓬꓰ ꓢꓴ ꓥꓳ꓿ ꓕꓲ ꓚꓱꓹ ꓐꓯ ꓠꓬ ꓣꓳ ꓔꓯ ꓡꓰ ꓠꓲꓹ ꓟ ꓥꓳ ꓡ ꓥꓳ ꓐꓯ ꓠꓬ ꓣꓳ ꓬꓰˍ ꓟ ꓟꓽ ꓜꓳꓽ ꓫꓵ꓿ ꓮ ꓡꓲꓳ ꓐꓯ ꓠꓬ ꓣꓳ ꓬꓰˍ ꓟ ꓣꓳ ꓫꓸ ꓕꓱˍ ꓟ ꓣꓳ ꓞꓳ ꓙꓳˍ ꓟ ꓮꓽ ꓙꓵ ꓠꓬ ꓪꓴ-ꓢ ꓔꓬ ꓗꓪ ꓙꓰ ꓠꓹ ꓟ ꓐꓱ ꓶ꓾ ꓕꓲ ꓚꓱꓹ ꓐꓯ ꓠꓬ ꓢꓲ ꓒꓽ ꓬꓰ-ꓢꓴ ꓔꓯ ꓢꓷꓸ ꓡꓰ ꓠꓹ ꓟ ꓐꓱ ꓶ꓾ ꓢꓲ ꓒꓽ ꓬꓰ-ꓢꓴ ꓔꓴ ꓐꓰ ꓬꓲ ꓪꓽ ꓙ ꓡꓯꓽ ꓘꓳ ꓟꓶ ꓠꓹ ꓟ ꓐꓱ ꓶ ꓣꓳ ꓠꓬ ꓫꓬꓼ ꓕꓱ ꓠ ꓔ ꓡꓳ꓿ ꓞꓳ ꓤ ꓮꓽ ꓟꓬꓹ ꓔꓯ ꓣꓳ ꓔꓬ ꓗꓪ ꓙꓲ ꓣꓴ ꓠꓹ ꓟ ꓟꓽ ꓥ꓿ ꓞꓳ ꓤ ꓮꓽ ꓟꓬꓹ ꓔꓯ ꓪꓴ-ꓢ ꓔꓬ ꓗꓪ ꓙꓲ ꓐ ꓡ ꓠꓹ ꓟ ꓐꓱ ꓶ꓾ ꓣꓳ ꓠꓬ ꓪꓴ-ꓢ ꓟꓽ ꓥ꓾ ꓣꓳ ꓠꓬ ꓚꓳ ꓑꓸ ꓥ ꓡꓳ꓾ ꓢꓲ ꓒꓽ ꓚꓳ ꓑꓸ ꓥ ꓡꓳ ꓐꓯˍ ꓟ ꓔꓯ ꓕꓲ ꓕꓲ ꓞꓲꓼ ꓢꓲꓽ ꓡꓰ ꓢꓷꓸ ꓡꓰ ꓝꓲ ꓠꓹ ꓟ ꓬꓰ ꓚꓬ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓮꓽ ꓙꓵ ꓢꓴ ꓕꓲ ꓠꓽ ꓗꓪ ꓪꓴ-ꓢ ꓐꓰ ꓟꓬꓽ ꓠꓬꓲ ꓐꓶꓸ ꓠꓬꓲ ꓙ ꓡꓯꓽ ꓘꓳ ꓟꓶ ꓢꓲ ꓠꓬꓲ ꓢꓲ ꓒꓽ ꓬꓰ-ꓢꓴ ꓔꓯ ꓪ ꓜꓲ ꓙꓱ ꓐ ꓡ ꓠꓹ ꓟ ꓐꓱ ꓫꓬꓼ ꓕꓱ ꓙꓲ ꓡꓯ꓿ ꓮꓽ ꓙꓵ ꓢꓴ ꓔꓯ ꓢꓸ ꓟꓳ꓿ ꓕꓱ ꓕꓲ ꓐꓹ ꓗꓪ ꓠꓬ ꓒꓳꓹ ꓬꓲ ꓟꓲꓽ ꓗꓪ ꓐꓰ ꓟꓬꓱ ꓓꓳꓽ ꓙꓳ ꓢꓴ ꓐꓴ ꓚꓱꓹ ꓔꓯ ꓐꓰ ꓟꓽ ꓖꓶ ꓡ ꓥꓳ꓿ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓟꓲ ꓟꓲ ꓠꓬ ꓣꓳ ꓐꓴ ꓣꓱꓽ ꓔꓬ ꓟ ꓩꓰ-ꓢꓲ-ꓐꓴ ꓔꓯ ꓫꓬꓹ ꓢꓴ ꓟꓸ ꓘꓶ ꓜꓳꓽ-ꓖ-ꓐꓸ ꓟꓸ ꓟꓲ ꓥꓳ꓿ ꓟꓸ ꓘꓶ ꓜꓳꓽ-ꓖ-ꓐꓸ ꓬꓲ ꓟꓲ ꓠꓬ ꓟꓸ ꓘꓶ ꓲ-ꓡꓲ-ꓬꓴ ꓜꓳꓽ-ꓖ-ꓐꓸ ꓥꓳ꓿ ꓟꓸ ꓘꓶ ꓜꓳꓽ-ꓖ-ꓐꓸ ꓠꓬ ꓮ-ꓟꓷ-ꓣꓲ-ꓗꓷ ꓗꓴꓷꓼ ꓗꓪ ꓒꓴ ꓫꓸ ꓟꓬꓹ ꓙꓳˍ ꓟ ꓡꓳ ꓑꓸ ꓓꓽ ꓕꓳ ꓪꓽ ꓟꓲ ꓥꓳ꓿ ꓮ-ꓟꓷ-ꓣꓲ-ꓗꓷ ꓗꓴꓷꓼ ꓗꓪ ꓠꓬ ꓒꓴ ꓫꓸ ꓟꓬꓹ ꓙꓳˍ ꓟ ꓡꓳ ꓑꓸ ꓮꓽ ꓟꓬꓹ ꓔꓬ ꓡꓳ꓿ ꓖꓳ ꓗꓳ ꓡꓳ ꓗꓪ ꓟꓸ ꓘꓶ ꓜꓳꓽ-ꓖ-ꓐꓸ ꓟꓲ ꓕꓳ ꓪꓽ ꓥꓳ꓿ ꓟꓸ ꓘꓶ ꓜꓳꓽ-ꓖ-ꓐꓸ ꓔꓯ ꓠꓬ ꓟꓲ ꓠꓯ ꓞꓳ ꓤ ꓮꓽ ꓟꓬꓹ ꓢꓷꓸ ꓟ ꓡꓳ ꓑꓸ ꓓꓽ ꓕꓳ ꓪꓽ ꓟꓲ ꓥꓳ꓿ ꓬꓲ ꓠꓬ ꓩꓰ-ꓢꓲ-ꓐꓴ ꓔꓯ ꓫꓬꓹ ꓔꓴ ꓢꓴ ꓟ ꓪꓴꓸ ꓠꓬꓲ ꓥ ꓡꓳ꓿ ꓬꓲ ꓠꓬ ꓦ-ꓪꓽ ꓕꓳ ꓶ ꓢꓳ ꓦꓲ ꓗꓪ ꓢꓷꓸ ꓠꓲꓹ ꓕꓳ ꓶ ꓔꓯ ꓢꓳ ꓔꓬ ꓕꓯ ꓠꓬ ꓬꓲ ꓮꓽ ꓟꓬꓹ ꓠꓲꓹ ꓠꓴˍ ꓟ ꓛꓳꓽ ꓒꓯꓹ ꓢ ꓪꓽ ꓐꓰ ꓩꓰ-ꓢꓲ-ꓐꓴ ꓔꓯ ꓓꓽ ꓪꓴꓸ ꓫꓬꓹ ꓔꓴ ꓗꓷꓳ꓿ ꓬꓲ ꓠꓬ ꓮꓽ ꓟꓬꓹ ꓢꓯꓼ ꓕꓴ ꓢꓴ ꓙꓳꓽ ꓟꓽ ꓕꓳ ꓪꓽ ꓟꓲ ꓥꓳ꓿ ꓬꓲ ꓠꓬ ꓮꓽ ꓟꓬꓹ ꓢꓯꓼ ꓕꓴˍ ꓟ ꓪꓴꓸ ꓠꓬꓲ 2010 ꓘꓳꓼ 5 ꓦ ꓕꓯ ꓠꓬ ꓕꓲ ꓟꓲ ꓠꓯ ꓡꓱꓸꓼ ꓞꓲꓼ ꓣꓳ ꓢꓴ ꓡꓳ ꓑꓸ ꓓꓽ ꓕꓳ ꓪꓽ ꓥ ꓟꓲ ꓒꓬꓱꓼ ꓡꓺꓳ꓿ ꓖꓳ ꓟ ꓠꓬ ꓬꓲ ꓐꓱ ꓶ ꓮꓽ ꓟꓬꓹ ꓦ ꓡꓱ ꓐꓳ ꓓꓴ ꓧꓪꓸ ꓡꓰ ꓟ ꓕꓲ ꓫꓵꓽˍ ꓟꓲ ꓥꓳ꓿ ꓬꓲ ꓐꓯˍ ꓟ ꓫꓸ ꓪ ꓘꓶꓽ ꓠꓬ ꓥꓪ ꓠꓬ ꓒꓴ ꓫꓵꓻ ꓪˍ ꓟ ꓕꓲ ꓫꓵꓻ ꓗꓪ ꓐꓰ ꓡ ꓞꓳ ꓕꓲ ꓪꓽ ꓐꓰ ꓕꓲ ꓪꓽ ꓫꓸ ꓕꓱ ꓓꓴ ꓗꓪ ꓣꓱꓽ ꓓꓴ ꓮꓽ ꓟꓬꓹ ꓙꓲ ꓖꓴ ꓙꓳˍ ꓟ ꓩꓰ-ꓢꓲ-ꓐꓴ ꓔꓯ ꓫꓬꓹ ꓓꓳ ꓟ ꓪꓴꓸ ꓠꓬꓲ ꓥꓪ ꓮꓽ ꓟꓬꓹ ꓦ ꓡꓱ ꓐꓳˍ ꓡꓳ ꓐꓰ ꓫꓸ ꓕꓱ ꓗꓷꓳ꓿ ꓟꓸ ꓘꓶ ꓜꓳꓽ-ꓖ-ꓐꓸ ꓠꓬ ꓮ-ꓟꓷ-ꓣꓲ-ꓗꓷ ꓗꓴꓷꓼ ꓠꓬꓴ-ꓬꓳ ꓗꓪ ꓔꓬ ꓢꓴ ꓕꓳ ꓪꓽ ꓟꓲ ꓥꓳ꓿ ꓟꓸ ꓘꓶ ꓜꓳꓽ-ꓖ-ꓐꓸ ꓔꓯ ꓠꓬ 1984 ꓘꓳꓼ 5 ꓦ ꓕꓯ ꓮ-ꓟꓷ-ꓣꓲ-ꓗꓷ ꓗꓴꓷꓼ ꓠꓬꓴ-ꓬꓳ ꓗꓪ ꓬꓲ ꓔꓯ ꓦꓵꓻ ꓗꓷꓳ꓿ ꓟꓸ ꓘꓶ ꓜꓳꓽ-ꓖ-ꓐꓸ ꓠꓬ ꓬꓲ ꓞꓲꓼ ꓣꓳˍ ꓟ ꓕꓲ ꓙꓵꓹ ꓗꓪ ꓬꓲ ꓕꓳ ꓢꓳ ꓔꓬ ꓕꓯ ꓬꓲ ꓠꓬ ꓘꓳ-ꓑꓬꓴ-ꓔ ꓢꓷꓸ ꓠꓲꓹ ꓔꓯ ꓮꓽ ꓟꓬꓹ ꓠꓲꓹ ꓟ ꓐ ꓢꓴ ꓕꓳ ꓪꓽ ꓟꓲ ꓥꓳ꓿ ꓖꓳ ꓟ ꓡꓰ ꓟꓽ ꓞꓲ ꓬꓲ ꓠꓬ ꓘꓳ-ꓑꓬꓴ-ꓔ ꓢꓷꓸ ꓠꓲꓹ ꓔꓯ ꓬꓲ ꓕꓳ ꓢꓳ ꓦꓲ ꓗꓪ ꓘꓳ-ꓑꓬꓴ-ꓔ ꓑꓳ-ꓖ-ꓡ ꓔꓯ ꓢꓷꓸ ꓠ ꓬꓲ ꓠꓬ ꓢꓳ ꓢꓴ ꓕꓳ ꓪꓽ ꓟꓲ ꓥꓳ꓿ ꓕꓯ ꓬꓲ ꓠꓬ ꓗꓽ ꓓꓴ ꓖꓰ ꓔꓯ ꓥ ꓟꓲ ꓫꓬꓹ ꓔꓴ ꓢꓴ ꓕꓳ ꓪꓽ ꓟꓲ ꓥꓳ꓿ ꓟꓸ ꓘꓶ ꓜꓳꓽ-ꓖ-ꓐꓸ ꓠꓬ ꓮꓽ ꓟꓬꓹ ꓢꓯꓼ ꓕꓴ ꓢꓴ ꓖꓳ ꓟ ꓡꓰ ꓟꓽ ꓞꓲ ꓬꓲ ꓠꓬ ꓪꓴꓸ ꓠꓶꓸ ꓥ ꓟꓲ ꓮꓽ ꓟꓬꓹ ꓙꓵꓻ ꓢꓴ ꓕꓳ ꓪꓽ ꓟꓲ ꓥꓳ꓿ ꓬꓲ ꓞꓲꓼ ꓣꓳˍ ꓕꓯ ꓕꓳ ꓢꓳ ꓔꓬ ꓟ ꓕꓲ ꓙꓵꓹ ꓗꓪ ꓬꓲ ꓠꓬ ꓡ-ꓔꓲ ꓕꓳ ꓶ ꓔꓯ ꓢꓳ ꓢꓲ ꓠꓬꓲ ꓬꓲ ꓐꓹ ꓐ ꓬꓳ ꓦꓲ ꓗꓪ ꓟꓲꓽ ꓬꓰ ꓢꓴ ꓐꓴ ꓔꓯ ꓫꓸ ꓕꓱ ꓠꓹ ꓟ ꓐꓱ ꓶ ꓗꓳ-ꓑꓬꓴ-ꓔ ꓑꓳ-ꓖ-ꓡ ꓕꓲ ꓟ ꓔꓯ ꓥ ꓟꓲ ꓫꓸ ꓔꓴ ꓗꓷꓳ꓿ ꓟꓸ ꓶ ꓣꓳ ꓗ ꓐ ꓥ ꓡ ꓞꓳ ꓕꓲ ꓪꓽ ꓡꓰ ꓕꓲ ꓪꓽ ꓫꓸ ꓕꓱ ꓓꓴ ꓔꓯ ꓔ ꓓꓳ ꓟ ꓪꓴꓸ ꓠꓬꓲ ꓬꓲ ꓠꓬ ꓟꓲ ꓓꓳꓽ ꓮꓽ ꓟꓬꓹ ꓙꓳ ꓢꓴ ꓕꓲ ꓪꓽ ꓟꓲ ꓒꓬꓱꓼ ꓡꓺꓳ꓿ ꓖꓳ ꓟ ꓡꓰ ꓟꓽ ꓞꓲ ꓮ-ꓟꓯ-ꓣꓲ-ꓗ ꓗꓴꓷꓼ ꓗꓪ ꓮꓽ ꓟꓬꓹ ꓟꓲ ꓓꓳꓽ ꓙꓳˍ ꓟ ꓟꓯ-ꓖ-ꓜꓲ ꓗꓪ ꓚꓳ ꓖꓴˍ ꓟ ꓗꓳ-ꓑꓬꓴ-ꓔ ꓑꓳ-ꓖ-ꓡ ꓫꓸ ꓔꓴ ꓢꓴ ꓔꓯ ꓖꓴˍ ꓟ ꓬꓲ ꓧꓶ ꓥꓪꓽ ꓧꓶ ꓖꓴˍ ꓕꓯ ꓠꓬ ꓟꓸ ꓞꓳ ꓗ ꓐ ꓥ ꓢ ꓧꓶ ꓪ ꓢꓴ ꓕꓲ ꓪꓽ ꓟꓲ ꓥꓳ꓿ ꓖꓳ ꓟ ꓡꓰ ꓟꓽ ꓞꓲ ꓬꓲ ꓠꓬ ꓡ ꓞꓳ ꓕꓲ ꓪꓽ ꓐꓰ ꓕꓲ ꓪꓽ ꓟꓴ ꓖꓪ ꓠ ꓠꓹ ꓔ ꓕꓯ ꓠꓬ ꓢ ꓢ ꓐꓰ ꓠ ꓠꓹ ꓪ ꓠꓹ ꓟ ꓐꓱ ꓶ ꓗꓳ-ꓑꓬꓴ-ꓔ ꓑꓳ-ꓖ-ꓡ ꓔꓯ ꓫꓸ ꓖꓶ ꓢꓴˍ ꓟꓲ ꓕꓲ ꓪꓽ ꓟꓲ ꓥꓳ꓿ ꓖꓳ ꓟ ꓠꓬ ꓬꓲ ꓐꓱ ꓶ ꓮꓽ ꓟꓬꓹ ꓟꓲ ꓓꓳꓽ ꓙꓳˍ ꓟ ꓧꓪꓸ ꓡꓰ ꓓꓴ ꓓꓽ ꓟ ꓕꓲ ꓫꓵꓽ ꓟꓲ ꓥꓳ꓿ ꓟꓸ ꓞꓳ ꓗ ꓐ ꓔꓯ ꓟꓯ-ꓘꓳ-ꓢꓳꓸ ꓗꓳ-ꓟ-ꓠꓲ ꓗꓪ ꓚꓳ ꓟꓲꓽ ꓬꓰ ꓠꓹ ꓟ ꓐꓱ ꓶ ꓬꓲ ꓔꓯ ꓘꓴ ꓥ ꓟꓲ ꓬꓲ ꓠꓬ ꓟꓽ ꓘꓳ ꓣꓴ꓿ ꓟꓸ ꓞꓳ ꓗ ꓐ ꓠꓬ ꓟꓲ ꓠꓯ ꓢꓷꓸ ꓠꓲꓹ ꓔꓯ ꓮꓽ ꓟꓬꓹ ꓢꓯꓼ ꓕꓴ ꓢꓲ ꓢꓳ ꓠꓲ ꓫꓸ ꓟ ꓪꓴꓸ ꓠꓬꓲ ꓬꓲ ꓠꓬ ꓟꓲꓽ ꓬꓰ ꓠꓲꓹ ꓟꓽ ꓫꓵ꓿ 2002 ꓘꓳꓼ ꓕꓯ ꓦ-ꓪꓽ ꓕꓳ ꓶ ꓢꓳ ꓦꓲ ꓗꓪ ꓬꓲ ꓠꓬ ꓓꓽ ꓪꓴꓸ ꓟꓲ ꓠꓯ ꓢꓷꓸ ꓠꓲꓹ ꓔꓯ ꓢꓳ ꓪ ꓡꓰꓳ꓿ ꓟꓸ ꓞꓳ ꓗ ꓐ ꓬꓲ ꓡꓲꓽ ꓫꓬꓹ ꓔ ꓟ ꓩꓰ-ꓢꓲ-ꓐꓴ ꓔꓯ ꓠꓬ ꓬꓲ ꓔꓬ ꓟ ꓙꓳꓽ ꓟꓽ ꓦꓲ ꓗꓪ ꓙꓳꓽ ꓟꓽ ꓐꓴ ꓐꓱ ꓶ ꓣꓱꓽ ꓠꓹ ꓟ 2004 ꓘꓳꓼ 2 ꓦ ꓟ 4 ꓠꓬꓲ ꓕꓯ ꓓꓽ ꓪꓴꓸ ꓙꓳꓽ ꓟꓽ ꓐꓴ ꓔꓯ ꓣꓱꓽ ꓝꓲ ꓬꓳ꓿ ꓕꓲ ꓪꓽ ꓡꓰ ꓕꓲ ꓪꓽ ꓙ ꓡꓰ ꓧꓳ ꓓꓴ ꓩꓰ-ꓢꓲ-ꓐꓴ ꓠꓬ ꓙꓳꓽ ꓟꓽ ꓐꓴ ꓐꓱ ꓶ ꓙꓳꓽ ꓟꓽ ꓕꓲ ꓪꓽ ꓐꓰ ꓕꓲ ꓪꓽ ꓫꓸ ꓕꓱ ꓡꓰ ꓧꓳ ꓠꓹ ꓟ ꓐꓱ ꓶ ꓓꓰꓽ ꓥꓳ꓿ ꓩꓰ-ꓢꓲ-ꓐꓴ ꓗꓪ ꓚꓲ ꓛꓬ ꓙꓱꓽ ꓔꓯ ꓔꓳꓹ ꓔ ꓟ ꓪꓴꓸ ꓠꓬꓲ ꓙꓳꓽ ꓟꓽ ꓟꓬꓹ ꓠꓲꓹ ꓟ ꓐ ꓢꓲ ꓠꓬ ꓣꓱꓽ ꓡ ꓪ꓿ ꓖꓳ ꓡꓱ ꓥ ꓟ ꓪꓴꓸ ꓠꓬꓲ ꓩꓰ-ꓢꓲ-ꓐꓴ ꓗꓪ ꓠꓬ ꓚꓲ ꓛꓬ ꓙꓱꓽ ꓔꓯ ꓔꓳꓹ ꓔ ꓟ ꓪꓴꓸ ꓠꓬꓲ ꓩꓰ-ꓢꓲ-ꓐꓴ ꓐꓲ ꓘꓴˍ ꓟ ꓟꓲ ꓥꓳ꓿ ꓓꓽ ꓪꓴꓸ ꓗꓪ ꓩꓰ-ꓢꓲ-ꓐꓴ ꓠꓬ ꓦ-ꓪꓽ ꓙꓳꓽ ꓟꓽ ꓢꓳ ꓦꓲ ꓗꓪ ꓜꓱꓽ ꓓꓴˍ ꓓꓰꓽ ꓥꓳ꓿ ꓟꓸ ꓞꓳ ꓗ ꓐ ꓓꓴꓽ ꓙꓽˍ ꓟ ꓠꓬ ꓦ-ꓪꓽ ꓙꓳꓽ ꓟꓽ ꓦꓲ ꓗꓪ ꓓꓰꓽ ꓟꓽ ꓥ꓿ ꓡ ꓞꓳ ꓕꓲ ꓪꓽ ꓐꓰ ꓕꓲ ꓪꓽ ꓫꓸ ꓕꓱ ꓠꓹ ꓟ ꓐꓱ ꓶ ꓟꓲ ꓠꓲ ꓕꓯ ꓟꓲ ꓠꓯ ꓡꓱꓸ ꓣꓱꓽ ꓠꓹ ꓟ ꓬꓲ ꓠꓬ ꓓꓴꓽ ꓙꓽ ꓗꓷꓳ꓿ ꓬꓲ ꓓꓴꓽ ꓙꓽˍ ꓟ ꓡꓰ ꓣꓱꓽ ꓠꓹ ꓟ ꓐꓱ ꓶ ꓬꓲ ꓠꓬ ꓓꓴꓽ ꓙꓽ ꓞꓰꓹ ꓗꓷ ꓢꓲ ꓠꓬꓲ ꓬꓲ ꓓꓴꓽ ꓙꓽ ꓔ ꓟ ꓡꓰ ꓐꓰ ꓟꓲꓽ ꓬꓰ ꓠꓹ ꓟ ꓐꓱ ꓶ ꓟꓸ ꓞꓳ ꓗ ꓐ ꓠꓬ ꓬꓲ ꓛꓳꓽ ꓒꓯꓹ ꓐꓴ ꓔꓯ ꓬꓲ ꓔꓯ ꓬꓲꓻ ꓙ ꓠꓹ ꓟ ꓐꓱ ꓶ ꓓꓰꓽ ꓗꓷꓳ꓿ ꓬꓲ ꓛꓳꓽ ꓒꓯꓹ ꓐꓴ ꓬꓲꓻ ꓙ ꓡ ꓟ ꓪꓴꓸ ꓠꓬꓲ ꓩꓰ-ꓢꓲ-ꓐꓴ ꓔꓯ ꓦ-ꓪꓽ ꓙꓳꓽ ꓟꓽ ꓦꓲ ꓓꓰꓽ ꓟꓽ ꓞꓲ ꓠꓯꓸ ꓑꓸ ꓕꓳ ꓶ ꓢꓳ ꓦꓲ ꓮꓽ ꓟꓬꓹ ꓗꓪ ꓥ ꓟꓲ ꓣꓱꓽ ꓡꓰ ꓪ꓿ ꓖꓳ ꓟ ꓡꓰ ꓟꓽ ꓞꓲ ꓦ-ꓪꓽ ꓙꓳꓽ ꓟꓽ ꓦꓲ ꓗꓪ ꓐꓰ ꓙ ꓡꓯꓽ ꓘꓳˍ ꓟ ꓠꓯꓸ ꓑꓸ ꓗꓴꓷꓼ ꓗꓪ ꓥ ꓟꓲ ꓡ ꓞꓳ ꓮꓽ ꓟꓬꓹ ꓠꓬ ꓢꓷꓸ ꓡꓰ ꓪ꓿ ꓩꓰ-ꓢꓲ-ꓐꓴ ꓔꓯ ꓠꓬ ꓟꓲ ꓠꓯ ꓞꓳ ꓤ ꓐꓴ ꓮꓽ ꓟꓬꓹ ꓣꓱꓽˍ ꓟ ꓕꓲ ꓫꓵꓽ ꓥ ꓟꓲ ꓒꓬꓱꓼ ꓡ ꓪ꓿ ꓟꓸ ꓞꓳ ꓗ ꓐ ꓐꓰ ꓬꓲ ꓛꓳꓽ ꓒꓯꓹ ꓐꓴ ꓠꓬ ꓩꓰ-ꓢꓲ-ꓐꓴ ꓔꓯ ꓮꓽ ꓟꓬꓹ ꓢꓯꓼ ꓕꓴ ꓢꓲ ꓡ ꓞꓳ ꓮꓽ ꓟꓬꓹ ꓔꓯ ꓣꓱꓽ ꓠꓹ ꓟ ꓐꓱ ꓶ ꓮ-ꓟꓯ-ꓣꓲ-ꓗ ꓗꓴꓷꓼ ꓘ-ꓡꓯ-ꓩꓳ-ꓠꓲ-ꓬ ꓡꓳ ꓒꓱ ꓗꓪ ꓝꓮꓲ ꓕꓲ ꓧꓪ ꓙꓲ ꓡꓰ ꓪ꓿ ꓟꓸ ꓘꓶ ꓜꓳꓽ ꓗ ꓐ ꓠꓬ ꓘ-ꓡꓯ-ꓩꓳ-ꓠꓲ-ꓬ ꓗꓪ 2004 ꓘꓳꓼ ꓕꓯ ꓓ-ꓪꓴ ꓟꓲꓽ ꓬꓰ ꓠꓹ ꓟ ꓬꓲ ꓗꓪ ꓔꓯ ꓗꓪ ꓔꓯ ꓥ ꓟꓲ ꓥꓪ ꓢꓲ ꓠꓬꓲ ꓟꓲꓽ ꓬꓰ ꓗꓷꓳ꓿ ꓬꓲ ꓮꓽ ꓟꓬꓹ ꓓꓴꓽ ꓙꓽ ꓔ ꓟ ꓟꓲ ꓠꓯ ꓢꓷꓸ ꓠꓲꓹ ꓔꓯ ꓢꓳ ꓓꓳ ꓠꓹ ꓟ ꓐꓱ ꓶ ꓢꓳ ꓠꓹ ꓟ ꓓꓴꓽ ꓙꓽ ꓔ ꓥ ꓟꓲ ꓡ ꓞꓳ ꓮꓽ ꓟꓬꓹ ꓔꓯ ꓙꓲ ꓖꓴ ꓙꓳˍ ꓟ ꓩꓰ-ꓢꓲ-ꓐꓴ ꓔꓯ ꓟꓲꓽ ꓬꓰ ꓠꓹ ꓟ ꓐꓱ ꓶ ꓓꓴꓽ ꓙꓽ ꓞꓰꓹ ꓟ ꓪꓴꓸ ꓠꓬꓲ ꓟꓲ ꓠꓯ ꓢꓷꓸ ꓠꓲꓹ ꓔꓯ ꓥ ꓟꓲ ꓢꓳ ꓠꓽ ꓬꓲ ꓗꓷꓳ꓿ ꓬꓲ ꓠꓯꓸꓼ ꓗꓪ ꓫꓸ ꓓꓴ ꓚꓴꓽ ꓣꓲ ꓮꓽ ꓟꓬꓹ ꓔꓳꓹ ꓜꓳꓽ ꓥ ꓟꓲ ꓬꓲ ꓠꓬ ꓧꓪ ꓡꓰ ꓪ꓿ ꓖꓳ ꓟ ꓡꓰ ꓟꓽ ꓞꓲ ꓬꓲ ꓛꓳꓽ ꓒꓯꓹ ꓢ ꓪꓽ ꓠꓬ ꓬꓲ ꓔꓯ ꓗꓶꓸ ꓤ ꓥ ꓐꓰ ꓐꓯ ꓟꓴ ꓕꓱˍ ꓟ ꓪꓴꓸ ꓠꓬꓲ ꓬꓲ ꓠꓬ ꓬꓲ ꓛꓳꓽ ꓒꓯꓹ ꓢ ꓪꓽ ꓔꓯ ꓥ ꓟꓲ ꓮ-ꓟꓯ-ꓣꓲ-ꓗ ꓓꓳ-ꓡ 20 ꓢꓯꓹ ꓖꓶ ꓢꓲ ꓠꓬ ꓫꓵꓽ ꓪꓴ ꓔꓯ ꓥ ꓟꓲ ꓫꓸ ꓓꓻ ꓬꓲ ꓗꓷꓳ꓿ ꓟꓸ ꓘꓶ ꓜꓳꓽ ꓗ ꓐ ꓠꓬ ꓮꓽ ꓟꓬꓹ ꓫꓸ ꓓꓴ ꓔꓳꓹ ꓜꓳꓽ ꓥ ꓟꓲ ꓬꓲ ꓠꓬ ꓮꓽ ꓟꓬꓹ ꓢꓯꓼ ꓕꓴ ꓢꓲ ꓠꓬꓲ ꓧꓪ ꓡꓰ ꓪ꓿ ꓖꓳ ꓡꓱ ꓥ ꓟ ꓪꓴꓸ ꓠꓬꓲ ꓩꓰ-ꓢꓲ-ꓐꓴ ꓠꓬ ꓟꓸ ꓘꓶ ꓜꓳꓽ ꓗ ꓐ ꓬꓲ ꓗꓪ ꓫꓸ ꓟ ꓟꓲꓽ ꓕꓯ ꓟ ꓟꓲ ꓥꓳ꓿ ꓟꓸ ꓘꓶ ꓜꓳꓽ ꓗ ꓐ ꓫꓸ ꓕꓱˍ ꓟ ꓫꓸ ꓪ ꓘꓶꓽ ꓠꓬ ꓥꓪ ꓠꓬ ꓕꓲ ꓡ ꓞꓳ ꓕꓲ ꓪꓽ ꓡꓰ ꓕꓲ ꓪꓽ ꓙ ꓡꓰ ꓧꓳ ꓓꓴ ꓩꓰ-ꓢꓲ-ꓐꓴ ꓔꓯ ꓠꓬ ꓡꓳ ꓒꓱ ꓕꓲ ꓟ ꓗꓪ ꓓꓰꓽ ꓟꓽ ꓥ ꓠꓬ ꓕꓲ ꓖ ꓓꓰꓽ ꓡ ꓞꓳ ꓕꓲ ꓪꓽ ꓐꓱ ꓶ ꓓꓰꓽ ꓟꓽ ꓞꓲ ꓟꓲ ꓠꓯ ꓕꓲ ꓟꓲ ꓠꓯ ꓡꓱꓸ ꓗꓪ ꓔꓬ ꓟ ꓡ ꓞꓳ ꓐꓴ ꓐꓱ ꓶ ꓮꓽ ꓟꓬꓹ ꓙꓲ ꓖꓴ ꓙꓳˍ ꓟ ꓮꓽ ꓣꓱꓽ ꓓꓴ ꓕꓲ ꓫꓵꓽ ꓒꓬꓱꓼ ꓡ ꓠꓹ ꓟ ꓬꓲ ꓠꓬ ꓓꓴꓽ ꓙˍ ꓡꓳ ꓐꓰ ꓫꓸ ꓪꓴꓸ ꓕꓱ ꓗꓷꓳ꓿ ꓣꓳ ꓐꓴ ꓥ ꓟꓲ ꓕꓲ ꓩꓰ-ꓢꓲ-ꓐꓴ ꓔꓯ ꓢꓷꓸ ꓠꓲꓹ ꓚꓳꓽ ꓣꓴ ꓪˍ ꓟ ꓙꓲ ꓖꓴ ꓙꓳˍ ꓟ ꓗꓪ ꓣꓱꓽ ꓓꓴ ꓬꓰ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓸ ꓠꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓗꓪ ꓥꓪ ꓧꓪ ꓛꓬ ꓟꓲ ꓠꓲꓹ ꓠꓵ ꓟ ꓠꓴ ꓠꓬ ꓮ ꓡꓲ ꓗꓪ ꓢ ꓘꓪ ꓟꓳ ꓡꓳ꓿ ꓥꓪ ꓓꓵꓽ ꓙ ꓠꓲ ꓫꓬꓻ ꓙꓬ ꓟ ꓥꓳ ꓢꓯꓼ ꓠꓵ ꓠꓲꓹ ꓚꓬ ꓠꓲꓹ ꓠꓵ ꓟ ꓠꓴ ꓕꓲ ꓣꓳ ꓔꓯ ꓗꓪ ꓢꓲ ꓙꓬ ꓙꓬ ꓠꓬꓲ ꓠꓲꓹ ꓟ ꓗꓪ ꓘꓴ ꓙꓵ ꓠꓽ ꓔꓬ ꓡꓳ꓿ ꓗꓳ ꓙ ꓢꓴ ꓠꓴ ꓕꓲ ꓣꓳ ꓤ ꓡꓲ ꓗꓪ ꓕꓬ ꓡ ꓥꓪ ꓠꓴ ꓠꓲꓹ ꓢꓲ ꓔꓯ ꓫꓵꓽ ꓤ ꓙ ꓡꓯ꓿ ꓥꓪ ꓠꓴ ꓠꓲꓹ ꓢꓲ ꓔꓯ ꓫꓵꓽ ꓤ ꓙ ꓡꓯ꓿ ꓥꓪ ꓠꓴ ꓠꓲꓹ ꓢꓲ ꓔꓯ ꓫꓵꓽ ꓤ ꓙ ꓡꓯ꓿ ꓕꓱ ꓕꓲ ꓐ ꓗꓪ ꓠꓬ ꓟꓸ ꓒ ꓑꓲ ꓔ ꓥꓪ ꓬꓳ ꓢꓶ ꓡꓰ ꓐꓰ ꓟ ꓖꓶ ꓡ ꓟ ꓢꓷꓸ ꓙ ꓟꓳ ꓙ ꓘꓶꓽ ꓔꓯ ꓠ ꓡꓳ ꓓꓴ ꓬꓲ ꓡꓯ꓿ RVA ꓡꓲ ꓢꓴ ꓢꓯꓼ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓔꓬ ꓡ꓿ ꓠꓬꓲꓸ ꓠꓬꓲ ꓥꓪ ꓞꓳ ꓡꓱ ꓐꓴ ꓠꓯꓸꓼ ꓗꓪ ꓛꓳ ꓫꓱꓽ ꓠꓹ ꓟ ꓬꓲ ꓝꓲꓸ ꓞꓳ ꓥꓪꓽ ꓫꓵꓽ ꓔꓯ ꓥꓪ ꓢꓷꓸ ꓙ ꓟꓳ ꓙ ꓠꓲꓹ ꓫꓵˍ ꓥꓳ꓿ ꓕꓲ ꓗꓪ ꓠꓬ ꓞꓳ ꓔꓯ ꓕꓽ ꓗꓶꓸ꓿ ꓡ ꓞꓳ ꓕꓲ ꓣꓳ ꓐꓰ ꓕꓲ ꓣꓳ ꓪꓽ ꓡꓯꓽ ꓘꓳ ꓢꓷꓸ ꓙ ꓫꓱꓽ ꓔꓬ ꓟ ꓚꓱꓹ ꓥ ꓕ ꓑꓳꓸ ꓗꓪ ꓠꓴ ꓛꓳꓽ ꓒꓯꓹ ꓔꓯ ꓟꓽ ꓗꓶꓸ ꓤꓯꓼ ꓠꓽ ꓬꓹ ꓟꓳ ꓠꓬꓲ ꓔ ꓥ꓿ ꓬꓲ ꓔꓯ ꓒꓵꓽˍ ꓟ ꓡꓰ ꓐꓰ ꓬꓲ ꓟ ꓟꓲꓽ ꓥ ꓕ ꓑꓳꓸ ꓗꓪˍ ꓟꓲ ꓬꓲ ꓦ ꓡꓱ ꓐꓳ ꓠꓹ ꓟ ꓐꓱ ꓶ ꓢꓯꓼ ꓕꓵꓼ ꓠ ꓔ ꓥ꓿ ꓖꓳ ꓡꓱ ꓟꓽ ꓥ ꓠꓴ ꓬꓲ ꓔꓯ ꓗꓶꓸ ꓗꓷ ꓐꓷˍ ꓠꓬ ꓠꓴ ꓔꓯ ꓬꓲ ꓦ ꓡꓱˍ ꓟ ꓡꓰ ꓐꓰ ꓟꓽ ꓗꓷ ꓡꓰ ꓕꓯ ꓠꓴ ꓚꓳꓽ ꓒꓯꓹ ꓖꓳ ꓟ ꓐꓰ ꓟꓽ ꓫꓱꓹ ꓡꓰ ꓧꓪꓰ ꓟꓽ ꓪꓽ ꓢꓲ ꓟꓶꓽ ꓕꓯꓽ ꓢꓲ ꓕꓲ ꓠꓲꓹ ꓕꓲ ꓪꓺꓼ ꓟꓲꓽ ꓬꓰ ꓠꓹ ꓟ ꓪꓽ ꓡꓯꓽ ꓧꓳ ꓚꓱꓹ ꓪꓽ ꓟꓽ ꓐ ꓡ꓿ ꓠꓬꓲꓽ ꓗꓪ ꓠꓬ ꓞꓳ ꓔꓯ ꓕꓽ ꓠꓲꓹ ꓖꓳ꓿ ꓠꓲꓹ ꓖꓳˍ ꓐꓯˍ ꓟ ꓚꓱꓹ ꓕꓲ ꓟ ꓠꓬ ꓠꓴ ꓚꓳꓽ ꓒꓯꓹ ꓔꓯ ꓢꓯꓸ ꓢꓯꓸ ꓢꓰꓼ ꓗꓷ ꓟ ꓡꓰ ꓗꓷ ꓡꓰˍ ꓥꓳ꓿ ꓖꓳ ꓡꓱ ꓥ ꓠꓬꓲ ꓠꓲꓸ ꓐꓯꓼ ꓢꓴ ꓔꓯ ꓕꓽ ꓠꓲꓹ ꓖꓳ ꓪ ꓡꓰ ꓝꓲ꓿ ꓢ ꓗꓪ ꓠꓬ ꓠꓲꓹ ꓐꓶˍ ꓟ ꓠꓲꓹ ꓜꓳˍ ꓟ ꓕꓽ ꓙꓳ ꓡꓰ ꓝꓲ꓿ ꓕꓲ ꓑꓹ ꓤ ꓢꓯꓸ ꓔꓬ ꓟ ꓜꓶꓻ ꓦꓬꓼ ꓠꓬꓲ ꓗꓪ ꓠꓲꓹ ꓜꓳˍ ꓟ ꓠꓲꓹ ꓟ ꓘꓴꓽ ꓗꓪ ꓕꓽ ꓗꓶ ꓔ꓿ ꓠꓴ ꓐꓰ ꓜꓲꓻ ꓡ ꓟ ꓮꓽ ꓟ ꓔꓯ ꓥ ꓟꓲ ꓠꓴ ꓠꓲꓹ ꓐꓰ ꓠꓴ ꓜꓶꓻ ꓦꓬꓼ ꓠꓬꓲ ꓔꓯ ꓙ ꓫꓱꓽ ꓪ ꓡꓰ ꓝꓲ꓿ ꓖꓳ ꓡꓱ ꓥ ꓠꓬ ꓠꓲꓸ ꓐꓯꓼ ꓢꓴˍ ꓟꓲ ꓠꓴ ꓔꓯ ꓠꓲꓹ ꓠꓵ ꓔꓬ ꓠꓬ ꓠꓴ ꓜꓶꓻ ꓦꓬꓼ ꓠꓬꓲ ꓠꓬ ꓮꓽ ꓘꓶꓸ ꓗꓸ ꓛꓲˍ ꓟ ꓜꓶꓻ ꓦꓬꓼ ꓠꓬꓲ ꓔꓯ ꓠꓴ ꓪ ꓡ ꓥꓳ꓿ ꓡꓲ ꓗꓪ ꓠꓬ ꓠꓲꓹ ꓟ ꓕꓽ ꓙꓽ ꓫꓸ ꓙꓳ꓿ ꓠꓲꓹ ꓟ ꓙꓽ ꓫꓸ ꓔ ꓟ ꓠꓬ ꓣꓳ ꓔꓱꓹ ꓣꓳ ꓫꓸ ꓙꓵˍ ꓟ ꓟꓲꓽ ꓕꓲ ꓟ ꓥ ꓡꓳ꓿ ꓥꓪ ꓗꓪ ꓠꓬ ꓠꓲꓹ ꓟ ꓕꓽ ꓐꓬ ꓡꓰ꓿ ꓖꓳ ꓟ ꓡꓰ ꓐꓰ ꓮ ꓡꓲ ꓕꓲ ꓚꓱꓹ ꓗꓪ ꓮ ꓡꓲ ꓕꓲ ꓫꓵꓽ ꓗꓪ ꓥ ꓟꓲ ꓙꓲˍ ꓟ ꓕꓲ ꓒꓳꓹ ꓗꓪ ꓐꓰ ꓐꓯ ꓗꓴꓸ ꓠ ꓠꓴ ꓢꓯꓼ ꓕꓵꓼ ꓠ ꓔ ꓡꓳ꓿ ꓟꓲ ꓠꓯ ꓜꓶꓻ ꓦꓬꓼ ꓠꓬꓲ ꓗꓪ ꓫꓸ ꓙꓵ ꓓꓴ ꓠꓬ ꓐꓯ ꓖꓴ ꓟꓽ ꓓ꓿ ꓠꓴ ꓠꓯꓸꓼ ꓗꓪ ꓔꓳꓹ ꓜꓳꓽ ꓡ ꓟ ꓕꓲ ꓢꓯꓸ ꓢꓯꓸ ꓐꓱ ꓶ ꓠꓲꓹ ꓟ ꓫꓸ ꓢꓷ ꓠꓴ ꓔꓵꓸ ꓠꓴ ꓠꓲꓹ ꓟ ꓐꓬ ꓡꓱ ꓫꓵꓽ ꓕꓽ ꓗꓷ ꓡꓰ ꓝꓲ꓿ ꓛꓳꓼ ꓗꓪ ꓠꓬ ꓠꓴ ꓜꓶꓻ ꓦꓬꓼ ꓠꓬꓲ ꓗꓪ ꓟꓽ ꓓ ꓟꓴˍ ꓟ ꓔꓯ ꓠꓴ ꓥꓳ ꓡꓳꓸ ꓢꓷ ꓢꓯꓼ ꓕꓵꓼ ꓔ꓿ ꓡꓳ ꓟꓲ ꓥꓳꓽ ꓗꓪ ꓙꓳˍ ꓥ꓿ ꓳ' ꓟꓶꓽ ꓛꓲ ꓟꓴˍ ꓟ ꓓꓵꓽ ꓙꓽ ꓦ ꓕꓽ ꓢꓷ ꓛꓲ ꓝꓲꓸ ꓗꓪ ꓛꓲ ꓓꓰꓽ ꓪ ꓓ ꓥ ꓐꓰ ꓐꓯ ꓘꓶꓽ ꓙꓳˍ ꓥ꓿ ꓐꓯ ꓠꓲꓹ ꓫꓵˍ ꓟ ꓠꓬ ꓣꓳ ꓢꓯꓼ ꓕꓵꓼˍ ꓟ ꓑ ꓛꓲ ꓠꓯ ꓪ ꓟꓽ ꓐ ꓡ꓿ ꓖꓳ ꓡꓱ ꓥ ꓟꓲ ꓮꓽ ꓘꓶꓸ ꓟꓴˍ ꓟ ꓗꓪ ꓠꓴ ꓓꓵꓽ ꓙꓽ ꓦ ꓕꓽ ꓢꓷ ꓬꓲ ꓕꓲ ꓫꓵꓻ ꓕꓲ ꓙꓶꓻ ꓤ ꓗꓪ ꓠꓴ ꓪ ꓡ ꓥꓳ꓿ ꓪ ꓡ ꓟ ꓚꓱꓹ ꓗꓪ ꓠꓴ ꓠꓲꓹ ꓟ ꓢ ꓢ ꓖꓳ ꓟ ꓔꓯ ꓘꓳ ꓣꓴ ꓢꓷ ꓞꓳ ꓙꓳ ꓢꓯꓹ ꓔꓬ ꓠ ꓗꓹ ꓡꓳ꓿ ꓫꓵꓽ ꓗꓪ ꓠꓬ ꓠꓱꓸ ꓐꓯꓼ ꓢꓴ ꓡꓰ ꓬꓲꓻ ꓙ ꓔꓳꓹ ꓙ ꓡ ꓟ ꓔꓯ ꓕꓽ ꓥꓳ ꓡꓳ꓿ ꓥꓪ ꓕꓱ ꓡꓱ ꓬꓲꓻ ꓙ ꓗꓷꓳ꓾ ꓬꓲ ꓥꓪ ꓔꓯ ꓕꓲ ꓠꓬ ꓛꓲ ꓠꓽ ꓬꓲꓻ ꓙ ꓡ ꓐꓷˍ ꓥꓳ ꓐꓯ ꓢꓷ ꓠꓴ ꓥꓳ ꓡꓳꓸ ꓔꓬ ꓐꓷˍ ꓠꓬ ꓠꓴ ꓥꓳ ꓡꓳꓸ ꓔ ꓪ ꓡꓰ ꓪ ꓟꓽ ꓐ ꓡ ꓕꓯ ꓠꓴ ꓢꓷ ꓠꓲꓹ ꓟ ꓫꓸ ꓥꓳ꓿ ꓖꓳ ꓟ ꓡꓰ ꓐꓰ ꓠꓱꓸ ꓐꓯꓼ ꓢꓴ ꓔꓯ ꓥ ꓟꓲ ꓥꓪ ꓕꓲ ꓠꓬ ꓗꓪ ꓛꓲ ꓬꓲꓻ ꓙ ꓥꓳ ꓐꓯ ꓢꓷ ꓫꓸ ꓪ ꓘꓶꓽ ꓕꓽ ꓐꓯ ꓔ꓿ ꓮꓸ ꓫꓵ ꓪꓴꓸ ꓠꓬꓲ ꓥ ꓠꓴ ꓬꓲꓻ ꓙ ꓟꓽ ꓐ ꓡ ꓟ ꓦꓬꓼ ꓠꓬꓲ ꓗꓪ ꓠꓴ ꓔꓯ ꓗꓸ ꓧꓪ ꓡ ꓥꓳ꓿ ꓦꓰꓼ ꓗꓪ ꓠꓬ ꓣꓳꓽ ꓠꓯꓸꓼ ꓗꓪ ꓙꓳˍ ꓟ ꓣꓳꓽ ꓞꓳ ꓙꓳ ꓔꓬ ꓟ ꓜꓶꓻ ꓔꓯ ꓠꓲꓹ ꓘꓪ ꓫꓵꓽ ꓫꓵ ꓞꓳ ꓙꓳ ꓢꓯꓹ ꓔꓬ ꓓꓴ ꓬꓲ ꓐꓯ ꓠꓲꓹ ꓫꓵˍ ꓟ ꓠꓬ ꓬꓲ ꓒꓵꓽ ꓮꓽ ꓘꓶꓸ ꓒꓵꓽˍ ꓟ ꓖꓴꓽ ꓙꓴꓽ ꓠꓲꓹ ꓫꓵˍ ꓣꓱꓽˍ ꓕꓽ ꓢꓷ ꓝꓮꓲ ꓟꓽ ꓥ ꓠꓬ ꓟꓳꓻ ꓓꓳ ꓜꓶꓽ ꓘꓴꓻ ꓕꓽ ꓢꓷ ꓞꓳ ꓤ ꓒꓬꓱꓼ ꓬꓰˍ ꓟ ꓟꓽ ꓥ꓿ ꓠꓴ ꓪꓸ ꓟ ꓜꓶꓻ ꓦꓬꓼ ꓠꓬꓲ ꓗꓪ ꓠꓲꓹ ꓟ ꓢ ꓢ ꓔꓬ ꓢ ꓠꓹ ꓟ ꓠꓬ ꓟꓽ ꓓ ꓬꓴ ꓚꓲˍ ꓟ ꓥ ꓡꓳ꓿ ꓠꓴ ꓬꓰˍ ꓟ ꓟꓬꓽ ꓠꓴ ꓔꓬ ꓟ ꓜꓶꓻ ꓥ ꓕ ꓑꓳꓸ ꓗꓪ ꓠꓲꓹ ꓟ ꓢ ꓢ ꓔꓬ ꓢ ꓪ ꓠ ꓠꓴ ꓢꓯꓼ ꓕꓵꓼ ꓠꓽ ꓔ ꓥ꓾ ꓠꓴ ꓠꓬꓹ ꓠꓽ ꓔ ꓥ꓿ ꓖꓳ ꓟ ꓠꓬ ꓠꓲꓹ ꓟ ꓢ ꓖꓴ ꓡꓰ ꓟꓽ ꓓ ꓟ ꓗꓸ ꓛꓲ ꓡꓳꓹ ꓬꓲ ꓟ ꓠꓲꓹ ꓟ ꓢ ꓓꓴ ꓕꓲ ꓟ ꓥ ꓡꓳ꓿ ꓗꓴꓸ ꓗꓪ ꓠꓬ ꓠꓴ ꓐ ꓡ ꓟ ꓚꓱꓹ ꓗꓪ ꓠꓱꓸ ꓐꓯꓼ ꓢꓴ ꓔꓯ ꓬꓲꓻ ꓙ ꓔꓳꓹ ꓙ ꓕꓱ ꓟ ꓠꓬ ꓣꓳ ꓟꓲ ꓠꓯ ꓞꓳ ꓤ ꓡ ꓞꓳ ꓜꓶꓻ ꓠꓯꓸꓼ ꓗꓪ ꓣꓳ ꓚꓲˍ ꓟ ꓞꓳ ꓫꓱꓽ ꓓꓴ ꓬꓲ ꓚꓱꓹ ꓕꓲ ꓟ ꓥ ꓡꓳ꓿ ꓠꓴ ꓚꓳ ꓒꓯꓹ ꓠꓴ ꓠꓶꓽ ꓧꓪ ꓠꓴ ꓫꓵꓽ ꓥ ꓠꓬ ꓠꓱꓸ ꓐꓯꓼ ꓠꓴ ꓙꓬ ꓘꓪ ꓣꓳ ꓢꓴ ꓖꓳ ꓔꓯ ꓠꓴ ꓐ ꓡ ꓟ ꓚꓱꓹ ꓗꓪ ꓮꓸ ꓫꓵ ꓕꓲ ꓫꓵꓽ ꓥ ꓟꓲ ꓖꓶ ꓪ ꓠ ꓬꓲ ꓕꓱ ꓟ ꓠꓬ ꓕꓲ ꓣꓳ ꓐꓰ ꓕꓲ ꓣꓳ ꓒꓵꓽ ꓗꓹ ꓟ ꓚꓱꓹ ꓔꓯ ꓟꓳꓸ ꓖꓶ ꓔ ꓟ ꓢꓷꓸ ꓡꓰ ꓓꓴ ꓕꓲ ꓟ ꓥ ꓠꓬ ꓠꓴ ꓠꓯꓸꓼ ꓗꓪ ꓟꓲ ꓛꓳ ꓒꓯꓹ ꓛꓳ ꓤ ꓮꓽ ꓟꓬꓹ ꓙꓳ ꓡ ꓥꓳ꓿ ꓕꓲ ꓞꓲ ꓗꓪ ꓠꓬ ꓮ ꓕꓯˍ ꓟꓲ ꓗꓪ ꓢꓯꓸ ꓐ ꓠꓲˍ ꓐꓰ ꓞꓳ ꓙꓳ ꓢꓯꓸ ꓔꓬ ꓙꓳ꓿ ꓕꓱ ꓟ ꓠꓬ ꓠꓴ ꓚꓳ ꓡꓳ ꓗꓪ ꓟ ꓡ ꓞꓳ ꓐꓰ ꓪꓽ ꓡꓯꓽ ꓘꓳ ꓫꓱꓹ ꓡꓯꓽ ꓘꓳ ꓠꓲꓹ ꓗꓴꓸ ꓟꓬ ꓗꓴꓸ ꓙꓳ ꓠꓹ ꓟ ꓗꓸ ꓘꓶꓽ ꓓꓽ ꓕꓲ ꓟ ꓥ ꓡꓳ꓿ ꓞꓲ ꓕꓲ ꓗꓪ ꓠꓬ ꓮ ꓕꓯˍ ꓟꓲ ꓠꓲꓹ ꓟ ꓕꓽ ꓐꓬ ꓡꓰ ꓝꓲ꓿ ꓮ ꓡꓲ ꓕꓲ ꓚꓱꓹ ꓗꓪ ꓥ ꓟꓲ ꓬꓲ ꓟꓽ ꓐ ꓡ ꓠꓬ ꓒꓴ ꓒꓴ ꓡꓯꓽ ꓡꓯ ꓐꓯ ꓟ ꓖꓳ ꓡꓱ ꓟꓽ ꓥ꓾ ꓖꓳ ꓡꓱ ꓗꓷ ꓡꓰ ꓢꓲ ꓠꓬꓲ ꓟ ꓪꓴꓸ ꓠꓬꓲ ꓖꓳ ꓡꓱ ꓥ ꓟ ꓪꓴꓸ ꓠꓬꓲ ꓐꓯ ꓢꓷꓸ ꓐꓯ ꓠꓯ ꓙꓳ ꓫꓬꓼ ꓘꓶꓸ ꓕꓽ ꓗꓷ꓿ ꓕ ꓓꓵꓽ ꓙꓽ ꓖꓳ ꓟ ꓠꓬ ꓠꓴ ꓠꓲꓹ ꓟ ꓪꓴꓽ ꓧꓶ ꓓꓴ ꓠꓴ ꓧꓪꓽ ꓖꓳ ꓓꓱ ꓔꓯ ꓪꓴꓽ ꓧꓶ ꓓꓴ ꓒꓬꓱꓼ ꓔꓬ ꓟ ꓚꓱꓹ ꓕꓯ ꓟ ꓥ ꓡꓳ꓿ ꓬꓲ ꓪꓴꓸ ꓔꓴˍ ꓟ ꓟꓲꓽ ꓥ ꓕ ꓑꓳꓸ ꓔꓯ ꓬꓲ ꓟꓶꓽ ꓑ ꓞꓰꓹ ꓞꓯꓼ ꓕꓵꓼ ꓢꓷ ꓬꓲꓻ ꓪ ꓡꓰ ꓝꓲ꓿ ꓠꓴ ꓬꓰ ꓗꓷ ꓟ ꓟꓲꓽ ꓥ ꓕ ꓑꓳꓸ ꓠꓬ ꓙꓲˍ ꓟ ꓪꓽ ꓒꓵꓽ ꓠꓴ ꓪ ꓡ ꓥꓳ꓿ ꓕꓲ ꓞꓲ ꓠꓬꓲꓽ ꓗꓪ ꓠꓬ ꓠꓴ ꓠꓯꓸꓼ ꓗꓪ ꓪ ꓟꓽ ꓐ ꓡ ꓟ ꓔꓯ ꓟꓽ ꓥꓳ ꓡꓳꓸ ꓡꓳꓸ ꓡꓯꓼ ꓡꓰ ꓩꓴ ꓓꓴ ꓬꓰ ꓙꓳ꓿ ꓕꓱ ꓟ ꓠꓬ ꓞꓳ ꓡꓱ ꓐꓴ ꓔꓯ ꓠꓬꓲꓽ ꓠꓯ ꓐꓯ ꓫꓵˍ ꓥꓳ꓿ ꓐꓯ ꓠꓲꓹ ꓫꓵˍ ꓟ ꓠꓬ ꓠꓴ ꓐꓰ ꓪꓽ ꓟꓽ ꓓ ꓟ ꓡ ꓞꓳ ꓕꓲ ꓣꓳ ꓔꓯ ꓠꓴ ꓥꓳ ꓡꓳꓸ ꓢꓷ ꓠꓴ ꓜꓶꓻ ꓦꓬꓼ ꓠꓬꓲ ꓔꓯ ꓬꓲ ꓙꓵꓹ ꓕꓽ ꓡꓳꓹ ꓬꓲ ꓝꓲ꓿ ꓠꓴ ꓠꓯꓸꓼ ꓗꓪ ꓪ ꓓꓻˍ ꓟ ꓡ ꓞꓳ ꓕꓲ ꓣꓳ ꓠꓬ ꓬꓲ ꓙꓵꓹ ꓛꓵꓸ ꓕꓯ ꓪ ꓡ ꓥꓳ꓿ ꓕꓲ ꓞꓲ ꓢ ꓗꓪ ꓠꓬ ꓫꓵꓽ ꓧꓳꓸ ꓠꓽ ꓠꓬꓲꓽ ꓧꓶꓸ ꓟꓽ ꓪ ꓡ꓿ ꓕꓲ ꓐꓱ ꓠꓬ ꓕꓲ ꓧꓶꓸ ꓟ ꓟꓽ ꓪ ꓖꓶ ꓮ ꓟꓶ ꓕꓲ ꓧꓶꓸ ꓫꓵꓽ ꓧꓳꓸ ꓪ ꓡ ꓐꓷˍ ꓥꓳ ꓐꓰ ꓓꓵꓽ ꓙꓽ ꓢꓷ ꓪ ꓡ ꓟ ꓬꓲ ꓚꓱꓹ ꓔꓯ ꓡꓯꓼ ꓡꓰ ꓩꓴꓸ ꓫꓵꓽ ꓒꓶꓻ ꓗꓷ ꓩꓴꓸ ꓫꓵꓽ ꓟꓬꓽ ꓟꓬꓹ ꓙꓳ ꓐꓷˍ ꓥꓳ꓿ ꓕꓱ ꓟ ꓠꓬ ꓥꓳꓽ ꓡꓰˍ ꓥꓳ ꓐꓰ ꓐꓯ ꓔ ꓡꓳ꓿ ꓠꓬꓲꓽ ꓧꓶꓸ ꓕꓲ ꓧꓶꓸ ꓠꓬꓲꓽ ꓧꓪꓹ ꓕꓲ ꓧꓪꓹ ꓠꓴ ꓠꓯꓸꓼ ꓗꓪ ꓫꓵꓽ ꓧꓳꓸ ꓙꓲ ꓡ ꓟ ꓠꓯ ꓮꓽ ꓘꓶꓸ ꓫꓸ ꓥꓳ꓿ ꓖꓳ ꓟ ꓪꓴꓸ ꓠꓬꓲ ꓠꓴ ꓑ ꓕꓲ ꓗꓪ ꓪ ꓡ ꓟ ꓫꓵꓽ ꓧꓳꓸ ꓬꓲ ꓚꓱꓹ ꓥ ꓔ ꓑꓳꓸ ꓔꓯ ꓗꓸ ꓜꓱꓽ ꓪ ꓠ ꓢꓯꓼ ꓕꓵꓼ ꓢꓷ ꓠꓴ ꓟꓲꓽ ꓔꓯ ꓠꓴ ꓜꓶꓻ ꓔꓯ ꓙ ꓫꓱꓽ ꓠ ꓔ ꓥ꓿ ꓕꓲ ꓞꓲ ꓡꓲ ꓗꓪ ꓠꓬ ꓢꓴ ꓡꓰ ꓠꓴ ꓔꓯ ꓡꓲ ꓪ ꓚ ꓟ ꓔꓯ ꓠꓴ ꓘꓳ ꓣꓴ ꓐ ꓡ ꓠ ꓢꓯꓼ ꓕꓵꓼ ꓠ ꓔ ꓥ꓿ ꓮꓸ ꓫꓵ ꓪꓴꓸ ꓠꓬꓲ ꓕꓲ ꓟ ꓔꓯ ꓐꓯˍ ꓡ꓿ ꓡꓲ ꓪ ꓚ ꓥ ꓐꓯ ꓕꓽ ꓙꓲˍ ꓟ ꓟꓲ ꓚ ꓥ ꓟꓽ ꓙꓲˍ ꓟ ꓥ ꓟꓲ ꓚ ꓟ ꓣꓳ ꓠꓯꓸꓼ ꓗꓪ ꓟꓽ ꓙꓲˍ ꓟ ꓚ ꓕꓽ ꓠꓬ ꓠꓲ ꓖꓳ ꓟ ꓔꓯ ꓣꓳ ꓓꓵꓽ ꓙꓽ ꓠꓬꓲ ꓢꓷ ꓠꓴ ꓥꓳꓽ ꓡꓰˍ ꓟ ꓔꓯ ꓠꓴ ꓢꓷꓸ ꓠ ꓔ ꓡꓳ꓿ ꓖꓳ ꓟ ꓠꓬ ꓠꓴ ꓠꓯꓸꓼ ꓗꓪ ꓥꓳꓽ ꓡꓰˍ ꓟ ꓟꓽ ꓜꓳꓽˍ ꓟ ꓔꓯ ꓟꓳꓸ ꓖꓶ ꓔ ꓟ ꓥ ꓟ ꓪꓴꓸ ꓠꓬꓲ ꓠꓴ ꓘꓳ ꓣꓴ ꓐ ꓡ ꓠ ꓢꓯꓼ ꓕꓵꓼ ꓠ ꓗꓹ ꓡꓳ꓿ ꓬꓲ ꓟꓶꓽ ꓕꓲ ꓞꓲ ꓥꓪꓽ ꓗꓪ ꓠꓬ ꓬꓲ ꓙꓵꓹ ꓔꓯ ꓗꓽ ꓣꓴ ꓞꓳꓹ ꓐ ꓡ ꓠ ꓠꓴ ꓢꓯꓼ ꓕꓵꓼ ꓠ ꓗꓹ ꓡꓳ꓿ ꓮꓸ ꓫꓵ ꓕꓲ ꓬꓲ ꓔꓬ ꓟꓲ ꓠꓴ ꓬꓲ ꓙꓵꓹ ꓔꓯ ꓕꓽ ꓡꓳꓸ ꓪ ꓡ ꓟ ꓬꓲ ꓙꓵꓹ ꓔꓯ ꓖꓴꓽ ꓢꓷꓸ ꓠꓴ ꓟꓬꓽ ꓖꓳ ꓟ ꓔꓯ ꓕꓳ ꓕꓳ ꓠꓷꓼ ꓠꓷꓼ ꓬꓲ ꓑꓶꓸ ꓞꓰꓹ ꓗꓪ ꓛꓲ ꓬꓰ ꓐ ꓡ ꓠ ꓠꓴ ꓢꓯꓼ ꓕꓵꓼ ꓠ ꓗꓹ ꓡꓳ꓿ ꓕꓲ ꓟꓬ ꓫꓵꓽ ꓔꓯ ꓛꓳ ꓐ ꓡ ꓠꓬ ꓠꓴ ꓜꓶꓻ ꓦꓬꓼ ꓠꓬꓲ ꓗꓪ ꓠꓲꓹ ꓟ ꓢꓸ ꓟ ꓠꓲꓹ ꓢꓸ ꓗꓸ ꓛꓲꓽˍ ꓟ ꓜꓶꓻ ꓦꓬꓼ ꓠꓬꓲ ꓝꓮꓲ ꓛꓳ ꓒꓯꓹ ꓛꓳ ꓤ ꓐꓰ ꓪꓽ ꓡꓯꓽ ꓘꓳ ꓧꓳꓹ ꓡꓯꓽ ꓘꓳˍ ꓟ ꓚꓱꓹ ꓠꓴ ꓜꓶꓻ ꓠꓯꓸꓼ ꓗꓪ ꓥꓳꓽ ꓡꓰˍ ꓟ ꓛꓰꓻ ꓡꓰˍ ꓟ ꓔꓯ ꓫꓬꓹ ꓔꓱꓹ ꓠꓹ ꓟ ꓚꓱꓹ ꓮꓽ ꓙꓵ ꓔꓯ ꓬꓰ ꓐ ꓡ ꓥꓳ ꓐꓰ ꓢꓷꓸ ꓠꓲꓹ ꓙꓳ ꓒ ꓐꓴ ꓡꓰ ꓟꓳꓸ ꓖꓶ ꓔ ꓟ ꓔꓯ ꓠꓬꓲꓸ ꓠꓬꓲ ꓬꓲꓼ ꓤ ꓠꓬꓲ ꓤ ꓐꓴ ꓟꓬꓽ ꓠꓬꓲ ꓞꓳ ꓡꓱ ꓤ ꓐꓴ ꓔꓯ ꓢꓶꓽ ꓙꓽ ꓟꓳꓽ ꓙꓽ ꓠꓲꓹ ꓫꓵˍ ꓟ ꓥ ꓡꓳ꓿ ꓮꓽ ꓙꓵ ꓢꓴ ꓧꓪꓸ ꓧꓪ ꓔꓬ꓿ ꓕꓱ ꓡꓱ ꓐꓹ ꓗꓪ ꓠꓬ ꓮ ꓣꓱ ꓡꓲ ꓢꓴ ꓢꓰꓽ ꓔꓯ ꓠ ꓠꓹ ꓢꓰꓽ ꓖꓶ ꓔꓬ ꓢꓴ ꓬꓲꓼ ꓤ ꓠꓬꓲ ꓤ ꓐꓴ ꓐꓰ ꓶ ꓟꓴꓽ ꓗꓪ ꓡꓲ ꓫꓴ ꓔꓯ ꓒꓴ ꓖꓶ ꓩꓴ ꓡ ꓥꓳ꓿ ꓠꓻ ꓡꓳꓹ ꓢꓲ ꓢꓰꓽ ꓪꓽ ꓣꓳ ꓓꓰ ꓡꓰ ꓮꓽ ꓙꓵ ꓢꓴ ꓧꓪꓸ ꓧꓪ꓿ ꓠꓴ ꓒꓬꓱꓼ ꓡꓳ ꓐꓬ ꓠꓬꓲ ꓠꓴ ꓠꓲꓹ ꓟ ꓙ ꓠꓬꓲ ꓠꓴ ꓔꓯ ꓠꓲꓹ ꓠꓴ ꓘꓶꓽ ꓕꓲ ꓢꓲ ꓮ ꓟꓬ ꓙꓳ ꓠꓬꓲ ꓠꓴ ꓔꓯ ꓠꓲꓹ ꓠꓵ ꓟꓲ ꓮ ꓟꓬ ꓠꓲꓹ ꓠꓽ ꓟꓲ ꓠꓴ ꓠꓲꓹ ꓘꓶꓽ ꓕꓬ ꓟ ꓗꓸ ꓠꓯꓸ ꓢꓲ ꓞꓰꓻ ꓡꓰꓳ ꓥꓪ ꓠꓲꓹ ꓠꓴ ꓢꓴ꓿ ꓠꓴ ꓒꓬꓱꓼ ꓡꓳ ꓐꓬ ꓟꓲ ꓠꓴ ꓠꓲꓹ ꓟ ꓙ ꓟꓲ ꓠꓴ ꓔꓯ ꓠꓲꓹ ꓠꓴ ꓢꓴ ꓮ ꓟꓬ ꓙꓳ ꓠꓬꓲ ꓠꓴ ꓔꓯ ꓠꓲꓹ ꓠꓽ ꓟꓲ ꓮ ꓟꓬ ꓠꓲꓹ ꓠꓵ ꓟꓲ ꓠꓴ ꓠꓲꓹ ꓘꓶꓽ ꓕꓲ ꓟ ꓪ ꓑꓶꓸ ꓓꓴ ꓥꓪ ꓙ ꓗꓳ ꓔꓬ ꓠꓴ ꓠꓲꓹ ꓡꓰꓳ ꓥꓪ ꓠꓲꓹ ꓠꓴ ꓢꓴ꓿ ꓠꓴ ꓒꓬꓱꓼ ꓡꓳꓸ ꓐꓬ ꓟꓲ ꓠꓴ ꓠꓲꓹ ꓟꓽ ꓙꓬ ꓟꓲ ꓠꓴ ꓔꓯ ꓠꓲꓹ ꓠꓴ ꓢꓴ ꓮꓽ ꓟꓬꓹ ꓙꓳˍ ꓠꓬꓲ꓿ ꓠꓴ ꓔꓯ ꓠꓲꓹ ꓠꓹ ꓟꓲ ꓮꓽ ꓟꓬꓽ ꓠꓲꓹ ꓠꓯꓹ ꓟꓲ ꓠꓴ ꓠꓲꓹ ꓘꓶꓽ ꓕꓱ ꓟ ꓪ ꓑꓶꓸ ꓓꓴ ꓥꓪ ꓙꓽ ꓖꓳ ꓔꓬ꓿ ꓠꓴ ꓠꓲꓹ ꓠꓴ ꓢꓴ ꓤ ꓖꓴ ꓡꓯꓸ ꓐꓴ ꓠꓽ ꓠꓲꓹ ꓘꓪ ꓫꓵ